ꓧꓪ ꓧꓪ ꓠꓬꓲ ꓠꓬꓲ ꓔꓶ ꓫꓵꓽ ꓔꓶ ꓙꓰ ꓔꓶˍ ꓟ ꓙꓴ ꓔꓯ ꓐꓯ ꓟꓴ ꓖꓶˍ ꓟ ꓙꓴ ꓗꓪ ꓔꓶ ꓫꓵꓽ ꓔꓶ ꓙꓰ ꓐꓱ ꓶ ꓣꓳ ꓬꓰˍ ꓟ ꓩꓲ ꓞꓲ ꓟꓵ ꓛꓵ ꓫꓬꓹ ꓙꓴ ꓔꓯ ꓟꓳꓼ ꓐꓯ ꓟꓴ ꓖꓶ ꓩꓴ ꓡ ꓥꓳ꓿ ꓟꓲ ꓠꓯ ꓗꓪ ꓢꓯꓸ ꓢꓲ ꓢꓯꓸ ꓙꓰ ꓮꓽ ꓙꓵ ꓪꓴꓽ ꓡ ꓠꓹ ꓟ ꓐꓰ ꓢꓯꓸ ꓓꓴ ꓡ ꓠꓹ ꓟ ꓐꓱ ꓶ ꓜꓽ ꓫꓵꓽ ꓜꓽ ꓙꓰ ꓠꓬ ꓮꓽ ꓘꓶꓸ ꓣꓱꓽ ꓙꓱˍ ꓟ ꓥꓳ꓿ ꓜꓽ ꓘꓶꓽ ꓞꓳ ꓡꓰ ꓠꓬ ꓖꓳ ꓓꓱꓽ ꓗꓪ ꓓꓰꓽˍ ꓟ ꓢ ꓖꓶ ꓡꓰˍ ꓥꓳ꓿ ꓞꓳ ꓤ ꓕꓲ ꓣꓳ ꓟꓽ ꓙꓽ ꓟꓽ ꓓꓳ ꓠꓬ ꓬꓲ ꓚꓲ ꓛꓬ ꓬꓲ ꓠꓽ ꓪꓴꓽ ꓡ ꓟꓽ ꓓ ꓢꓯꓼ ꓙꓳ ꓡ ꓟꓽ ꓓ꓿ ꓖꓳ ꓟ ꓡꓰ ꓐꓰ ꓬꓲ ꓝꓲ ꓕꓲ ꓝꓲ ꓥ ꓟꓲ ꓬꓲ ꓙꓬ ꓢꓯꓼ ꓐꓰ ꓬꓲ ꓜꓲ ꓬꓲ ꓒꓬꓽ ꓬꓲ ꓓꓵꓽ ꓬꓲ ꓚꓰ ꓐꓱ ꓶ ꓩꓲ ꓞꓲ ꓟꓵ ꓛꓵ ꓐꓴˍ ꓟꓲ ꓣꓱꓽ ꓞꓹ ꓟ ꓥꓳ꓿ ꓩꓲ ꓞꓲ ꓐꓯ ꓟ ꓕꓲ ꓛꓳ ꓗꓪ ꓣꓳ ꓜꓽ ꓔꓬ ꓟ ꓜꓽ ꓫꓵꓽ ꓜꓽ ꓙꓰ ꓗꓪ ꓐꓰ ꓫꓬꓹ ꓔ ꓟ ꓩꓲ ꓞꓲ ꓮꓽ ꓖꓯ ꓠꓯ ꓐꓰ ꓠꓯ ꓞꓲꓼ ꓐꓽ ꓟ ꓩꓲ ꓞꓲ ꓐꓯ ꓢꓲ ꓠꓬꓲ ꓙꓰ ꓙꓳˍ ꓡꓳ ꓫꓴ ꓥꓳ꓿ ꓠꓯ ꓞꓲꓼ ꓐꓽ ꓟ ꓩꓲ ꓞꓲ ꓐꓴ ꓣꓱꓽ ꓗꓷ ꓠꓬ ꓣꓳ ꓪꓳꓽ ꓐꓱ ꓗꓪ ꓟ ꓬꓲ ꓟꓲ ꓐꓴ ꓜꓴ ꓡꓰ ꓢꓲ ꓮꓽ ꓟꓬꓹ ꓘꓳꓼ ꓗꓷ ꓡꓰ ꓠꓬ ꓔꓶꓸ ꓙꓽ ꓟꓽ ꓠ ꓗꓷ ꓡꓰˍ ꓟ ꓔꓯ ꓣꓳ ꓮꓽ ꓙꓵ ꓢꓲ ꓔ ꓟ ꓥꓳ꓿ ꓪꓳꓽ ꓐꓱ ꓥ ꓠꓬ ꓬꓲ ꓟꓲ ꓔꓯ ꓮꓽ ꓟꓬꓹ ꓘꓳꓼ ꓣꓱꓽ ꓠꓲꓹ ꓫꓵˍ ꓠꓬ ꓮꓽ ꓖꓯ ꓠꓯ ꓐꓯ ꓟ ꓣꓳ ꓚꓲ ꓛꓬ ꓫꓬꓹ ꓔ ꓟ ꓩꓲ ꓞꓲ ꓔꓯ ꓡꓰ ꓣꓱꓽ ꓠꓯꓹ ꓡꓳ꓿ ꓮ ꓟꓶ ꓠꓬ ꓣꓳ ꓚꓲ ꓛꓬ ꓫꓬꓹ ꓠꓹ ꓟ ꓫꓬꓹ ꓐ ꓡ ꓟ ꓙꓱ ꓐꓴ ꓔꓯ ꓐꓯ ꓟꓴ ꓖꓶ ꓩꓴ ꓡ ꓥꓳ꓿ ꓠꓸ ꓑ ꓕꓲ ꓠꓬ ꓬꓲ ꓜꓲ ꓬꓲ ꓫꓵꓽ ꓬꓲ ꓙꓰ ꓐꓱ ꓶ ꓣꓱꓽ ꓬꓯꓼ ꓟ ꓩꓲ ꓞꓲ ꓫꓬꓹ ꓙꓱ ꓔꓯ ꓟꓳꓼ ꓐꓯ ꓟꓴ ꓖꓶ ꓩꓴ ꓡ ꓥꓳ꓿ ꓕꓱ ꓕꓲ ꓚꓱꓹ ꓟ ꓠꓬ ꓗꓯꓼ-ꓢꓲ-ꓬꓰ꓾ ꓑꓳ-ꓔ-ꓢꓲ-ꓬꓰ꓾ ꓒꓳ-ꓢꓴ-ꓣꓷ-ꓢ ꓫꓬꓼ ꓮꓽ ꓟꓬꓹ ꓐꓽ ꓟ ꓩꓲ ꓞꓲ ꓧꓶ ꓥ ꓡꓳ꓿ ꓖꓳ ꓟ ꓗꓪ ꓮ ꓬꓯꓼ ꓩꓴ ꓘꓴ ꓛꓱ ꓮ ꓬꓯꓼ ꓩꓴ ꓗꓳꓸ ꓞꓳꓼ ꓟ ꓥ ꓢꓶꓽ ꓗꓴꓸ ꓙꓰ ꓬꓰ ꓟ ꓗꓳꓸ ꓠꓬꓲꓽ ꓟ ꓐꓴ ꓔꓯ ꓮꓸ ꓔꓳꓸ ꓗꓪ ꓗꓳ ꓗꓷ ꓢꓲ ꓬꓲ ꓧꓶꓽ ꓜꓴꓻ ꓗꓷ ꓠ ꓗꓹ ꓡꓳ꓿ ꓧꓶꓽ ꓡꓰ ꓠꓬ ꓬꓲ ꓜꓲ ꓕꓲ ꓝꓲ ꓐꓱ ꓶ ꓠꓬꓲꓽ ꓙꓲ ꓖꓴ ꓧꓳꓽ ꓗꓷ ꓐ ꓡ ꓡꓳ꓿ ꓮ ꓬꓯꓼ ꓩꓴ ꓘꓴ ꓛꓱ ꓮ ꓬꓯꓼ ꓩꓴ ꓘꓴ ꓕꓲ ꓟ ꓐꓰ ꓥ ꓢꓶꓽ ꓗꓴꓸ ꓙꓰ ꓬꓰ ꓟ ꓗꓳꓸ ꓕꓲ ꓟ ꓠꓬ ꓬꓲ ꓜꓲ ꓕꓲ ꓞꓲ ꓦ ꓐ ꓡꓲ ꓟ ꓐꓱ ꓶ ꓣꓱꓽ ꓡꓴˍ ꓡꓳ꓿ ꓠꓬꓲꓽ ꓙꓰ ꓕꓲ ꓛꓲ ꓟ ꓠꓬ ꓮ ꓬꓯꓼ ꓩꓴ ꓦꓳꓽ ꓟꓳ ꓫꓬꓹ ꓙꓱ ꓢꓲ ꓐꓰ ꓬꓲ ꓫꓵꓽ ꓬꓲ ꓙꓰ ꓐꓱ ꓶ ꓮ ꓟꓶ ꓫꓬꓹ ꓮ ꓟꓶ ꓡꓰ ꓣꓱꓽ ꓓꓻ ꓟ ꓦꓳꓽ ꓟꓳ ꓢꓯꓼ ꓠꓯ ꓞꓲ ꓐꓴ ꓠꓬ ꓮ ꓬꓯꓼ ꓩꓴ ꓕꓲ ꓢꓶ ꓕꓲ ꓘꓴ ꓥꓪꓸ ꓑꓲꓸ ꓐꓰ ꓐꓯ ꓟ ꓥꓪꓸ ꓔꓲꓸ ꓕꓲ ꓬꓰ ꓖꓴ ꓞꓹ ꓛꓲ ꓟꓽ ꓐ ꓟ ꓮꓸ ꓠꓬꓲ ꓠꓴ ꓠꓴ ꓞꓹ ꓐꓳ ꓐꓬ ꓟꓽ ꓐ ꓟ ꓮꓸ ꓠꓬꓲ ꓮꓸ ꓙꓵ ꓡꓲ ꓬꓰ ꓖꓴ ꓬꓲ ꓪꓴꓸ ꓕꓲ ꓧꓪ ꓟ ꓚ ꓒꓴ ꓞꓲ ꓪꓴꓽ ꓬꓰ ꓠꓬꓲ ꓡꓲ ꓔ ꓮꓽ ꓙꓵ ꓔꓯ ꓑꓯꓸ ꓗꓷ ꓫꓳꓽ ꓗꓷ ꓢꓲ ꓢꓲ ꓪꓰ ꓜꓲ ꓚꓰ ꓗꓪ ꓧꓳꓽ ꓗꓷ ꓐ ꓡ ꓡꓳ꓿ ꓕꓲ ꓠꓽ ꓗꓪ ꓕꓲ ꓧꓪ ꓧꓳꓽ ꓖꓶˍ ꓠꓬ ꓢꓲ ꓪꓰ ꓜꓲ ꓮꓽ ꓘꓶꓸ ꓪꓺ ꓡ ꓢꓲ ꓬꓲ ꓪꓰ ꓮꓽ ꓟꓲ ꓮꓽ ꓟꓬꓹ ꓪꓰ ꓡ ꓥꓳ꓿ ꓫꓬꓹ ꓔ ꓟ ꓦꓳꓽ ꓟꓳꓸ ꓢꓯꓼ ꓠꓯ ꓞꓲꓼ ꓠꓬ ꓛꓱꓽ ꓡꓰ ꓐꓬ ꓡꓰ ꓢ ꓟ ꓪꓴꓸ ꓠꓬꓲ ꓕꓲ ꓧꓪ ꓫꓬꓹ ꓗꓷ ꓠꓬ ꓮꓽ ꓙꓵ ꓣꓱꓽ ꓠ ꓔ ꓡꓳ꓿ ꓢ ꓙꓲ ꓕꓲ ꓙꓲ ꓟ ꓠꓬ ꓮꓳ-ꓖꓯ-ꓠꓲ ꓩꓲ ꓞꓲ ꓟꓬꓱꓽ ꓛꓴ ꓫꓬꓹ ꓚꓱꓹ ꓣꓳ ꓚꓲ ꓛꓬ ꓫꓬꓹ ꓔ ꓟ ꓩꓲ ꓞꓲ ꓐꓴ ꓠꓬ ꓮꓳ-ꓖꓯ-ꓠꓲ ꓔꓶ ꓚꓱꓹ ꓗꓪ ꓬꓲ ꓒꓵꓽ ꓮꓽ ꓟꓬꓹ ꓟꓽ ꓖꓴ ꓟ ꓡꓰ ꓟꓽ ꓛꓵ ꓩꓲ ꓞꓲ ꓫꓬꓹ ꓟ ꓗꓪ ꓟꓲ ꓮꓽ ꓘꓶꓸ ꓢ ꓡꓳ ꓫꓴ ꓥꓳ꓿ ꓪꓴꓽ ꓒꓬꓽ ꓪꓴꓽ ꓟꓲ ꓢꓲ ꓢꓲ ꓡꓳ ꓢꓲ ꓢꓲ ꓜꓲ ꓐꓴ ꓐꓱ ꓶ ꓬꓲ ꓜꓲ ꓪꓴꓽ ꓡ ꓝꓲˍ ꓟ ꓩꓲ ꓞꓲ ꓟꓬꓱꓽ ꓛꓴ ꓕꓲ ꓙꓰ ꓥꓳ꓿ ꓩꓲ ꓞꓲ ꓟꓬꓱꓽ ꓛꓴ ꓫꓬꓹ ꓟ ꓗꓪ ꓚ ꓒꓴ ꓕꓲ ꓗꓶꓸ ꓚ ꓒꓶꓽ ꓕꓲ ꓒꓲꓽ ꓥ ꓢꓶ ꓬꓹ ꓟ ꓕꓴ ꓞꓳ ꓢꓶ ꓞꓹ ꓛꓲ ꓞꓹ ꓐꓳ ꓐꓬ ꓥ ꓠꓬ ꓐꓬ ꓠ ꓕ ꓥ ꓙꓬ ꓔ ꓬꓲ ꓙꓬ ꓞꓳ ꓖ ꓡꓯ ꓐꓴ ꓔꓯ ꓣꓴ ꓞꓹ ꓡꓳ꓿ ꓓ ꓪꓴ ꓚ ꓒꓴ ꓕꓲ ꓗꓶꓸ ꓔꓯ ꓚ ꓗꓷ ꓢꓲ ꓢ ꓠꓬꓲ ꓗꓷ ꓔ ꓠꓯꓹ ꓡꓳ꓿ ꓢ ꓠꓬꓲ ꓛꓲ ꓕꓯ ꓜꓻ ꓠꓬ ꓛꓵꓽ ꓡꓰ ꓢꓲ ꓔꓶ ꓫꓵꓽ ꓔꓶ ꓙꓰ ꓔꓶ ꓓꓴ ꓐꓱ ꓶ ꓣꓱꓽ ꓬꓯꓼ ꓟ ꓮ ꓠꓴ ꓜꓲ ꓪ ꓑꓳ ꓐꓯ ꓟ ꓑꓶꓽ ꓓꓰ ꓕꓲ ꓫꓵꓽ ꓓꓳ ꓡ ꓡꓳ꓿ ꓜꓻ ꓛꓵꓽ ꓖꓳ ꓟ ꓔꓯ ꓬꓲꓻ ꓙꓬ ꓫꓵꓽ ꓖ ꓡꓯ ꓗꓪ ꓐꓰ ꓦꓰꓼ ꓖ ꓡꓯ ꓛꓲ ꓧꓳꓽ ꓙꓰˍ ꓟ ꓑꓲ-ꓡꓲ-ꓢꓲ-ꓔꓲ ꓑꓳ ꓥ ꓠꓬ ꓬꓲꓻ ꓪꓴꓽ ꓘꓴꓽ ꓗꓪ ꓣꓳ ꓙ ꓗꓷ ꓔ ꓟ ꓮꓽ ꓙꓵ ꓧꓳꓽ ꓗꓷ ꓢꓲ ꓑꓯꓸ ꓗꓷ ꓫꓳꓽ ꓗꓷ ꓢꓲ ꓠꓬꓲ ꓕꓯꓽ ꓢꓲ ꓗꓪ ꓟꓶ ꓞꓹ ꓐꓽ ꓐꓽ ꓒꓲ ꓔ ꓠ ꓗꓹ ꓡꓳ꓿ ꓗꓸ ꓠꓯꓸ ꓠꓯꓼ ꓠꓯꓼ ꓕꓯ ꓝꓮꓲ ꓕꓯ ꓧꓪꓽ ꓑꓯꓸ ꓗꓷ ꓫꓳꓽ ꓗꓷ ꓠ ꓔ ꓥ꓿ ꓢ ꓠꓬꓲ ꓕꓲ ꓠꓬꓲ ꓗꓪ ꓣꓳ ꓫꓬꓹ ꓔ ꓟ ꓩꓲ ꓞꓲ ꓐꓴ ꓔꓯ ꓣꓱꓽ ꓐ ꓡ ꓡꓳ꓿ ꓩꓲ ꓞꓲ ꓣꓱꓽ ꓙꓱ ꓠꓬ ꓠꓸ ꓑ ꓕꓲ ꓫꓬꓹ ꓔ ꓟ ꓩꓲ ꓞꓲ ꓕꓲ ꓐꓱ꓾ ꓠꓸ ꓑ ꓠꓬꓲ ꓚ ꓒꓶꓽ ꓠꓬꓲ ꓐꓱ꓾ ꓠꓸ ꓑ ꓢ ꓞꓳ ꓦ ꓔ ꓟ ꓚ ꓒꓴ ꓗꓳꓹ ꓙꓲ ꓒꓴꓷꓼ ꓑꓬ ꓢ ꓐꓱ꓾ ꓠꓸ ꓑ ꓡꓲ ꓙꓴ ꓤ ꓛꓲ ꓡꓲ ꓐꓱ ꓐꓴ ꓔꓯ ꓑꓯꓸ ꓗꓷ ꓫꓳꓽ ꓗꓷ ꓢꓲ ꓬꓲꓻ ꓙꓬ ꓧꓳꓽ ꓗꓷ ꓠ ꓔ ꓥ꓿ ꓩꓲ ꓞꓲ ꓐꓴ ꓔꓯ ꓗꓷ ꓕꓯ ꓡꓲ ꓡꓯꓼ ꓟ ꓕꓯꓽ ꓢꓲ ꓟꓳꓻ ꓙꓬ ꓠꓬ ꓞꓻ ꓢꓯꓼ ꓪꓴꓸ ꓠꓬꓲ ꓓꓳ ꓡ ꓟ ꓤꓲ ꓪꓺꓼ ꓑꓳ ꓑꓶꓽ ꓓꓰ ꓐꓴ ꓔꓯ ꓫꓵꓽ ꓝꓲˍ ꓟ ꓪꓴꓸ ꓠꓬꓲ ꓥ ꓡꓳ꓿ ꓩꓲ ꓞꓲ ꓖꓳ ꓟ ꓔꓯ ꓑꓲ-ꓡꓲ-ꓢꓲ-ꓔꓲ ꓐꓰ ꓑꓲꓸ ꓔ ꓖꓶ ꓢꓲ ꓢ ꓠꓬꓲ ꓜꓳꓽ ꓡ ꓕꓯ ꓫꓱꓹ ꓠꓬꓲ ꓗꓷ ꓠꓬ ꓮꓽ ꓘꓶꓸ ꓞꓹ ꓠꓬ ꓑꓲꓸ ꓔ ꓟ ꓥ ꓦ ꓗꓷ ꓢꓲ ꓝꓮꓲ ꓕꓲ ꓧꓪꓽ ꓑꓯꓸ ꓫꓳꓽ ꓗꓷ ꓢꓲ ꓠꓬꓲ ꓬꓲꓻ ꓙꓬ ꓮꓸ ꓓꓲꓸ ꓤ ꓧꓳꓽ ꓖꓶ ꓠ ꓔ ꓡꓳ꓿ ꓓꓳ ꓡꓰ ꓠꓬ ꓝꓮꓲ ꓕꓲ ꓧꓪꓽ ꓑꓲꓸ ꓖꓶ ꓠꓯꓹ ꓥ꓿ ꓖꓳ ꓡꓱ ꓐꓰ ꓢ ꓠꓬꓲ ꓕꓲ ꓧꓪꓽ ꓐꓰ ꓡꓲ ꓧꓪꓹ ꓛꓲ ꓬꓲꓻ ꓗꓷ ꓕꓯ ꓠꓬ ꓮꓽ ꓠꓴ ꓤꓲ ꓪ ꓟꓲ ꓳꓹ ꓤ ꓐꓯ ꓟ ꓮꓳ-ꓖꓯ-ꓠꓲ ꓩꓲ ꓞꓲ ꓒꓵꓽ ꓡꓺꓳ꓿ ꓮ ꓟꓶ ꓟ ꓮꓽ ꓠꓴ ꓤꓲ ꓪ ꓟꓲ ꓳꓹ ꓤ ꓩꓲ ꓞꓲ ꓠꓬ ꓮꓳ-ꓖꓯ-ꓠꓲ ꓩꓲ ꓞꓲ ꓥ ꓢꓲ ꓒꓴ ꓮꓽ ꓟꓬꓹ ꓟꓽ ꓖꓴ ꓟ ꓡꓰ ꓟꓽ ꓞꓲ ꓬꓲ ꓦꓬꓼ ꓠꓬꓲ ꓟꓶ ꓤ ꓟꓽ ꓗꓷ ꓡꓰ ꓟ ꓪꓴꓸ ꓠꓬꓲ ꓔꓶ ꓫꓵꓽ ꓔꓶ ꓙꓰ ꓐꓱ ꓶ ꓟꓽ ꓔ ꓙꓵˍ ꓟ ꓢꓯꓼ ꓠꓯ ꓞꓲꓼ ꓥ ꓟ ꓡꓰ ꓟꓽ ꓞꓲ ꓬꓲ ꓞꓲ ꓮꓽ ꓙꓵ ꓐꓱ ꓶ ꓣꓱꓽ ꓬꓯꓼ ꓟ ꓩꓲ ꓞꓲ ꓕꓲ ꓫꓵꓽ ꓥ ꓡꓳ꓿ ꓠꓽ ꓠꓹ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ꓿